ꓠꓴ ꓪꓽ ꓒꓵꓽ ꓶ ꓮ ꓡꓲ ꓗꓪ ꓓꓻ ꓠꓬ ꓠꓴ ꓪꓽ ꓠꓲꓹ ꓟ ꓟꓲ ꓖꓳ ꓗꓪ ꓓꓻ ꓡꓳ꓿ ꓠꓴ ꓪꓽ ꓠꓬ ꓜꓴꓽ ꓝꓲꓸ ꓗꓪ ꓜꓽ ꓧꓷꓹ ꓧꓷꓹ ꓔ ꓢꓲ ꓟꓬ ꓡꓴꓽ ꓟꓲ ꓟꓬ ꓔ꓿ ꓕꓲ ꓟ ꓠꓬ ꓣꓳ ꓡꓴꓽ ꓘꓹ ꓕꓳ ꓶ 12 ꓕꓱ 34 ꓝꓲꓸ 35 ꓝꓲꓸ ꓗꓪ ꓣꓳ ꓐ ꓙꓽ ꓪ ꓟ ꓟꓸ ꓟꓲ ꓥ ꓡꓳ꓿ ꓢꓸ ꓠꓯ ꓠꓬ ꓢꓲ ꓗꓴꓸ ꓠꓽ ꓕꓲ ꓠꓽ ꓟ ꓢꓲ ꓒꓽ ꓦꓬꓼ ꓠꓬꓲ ꓥ ꓡꓳ꓿ ꓢꓸ ꓠꓯ ꓣꓳ ꓔꓯ ꓪꓴ-ꓢ ꓡꓰ ꓫꓬꓼ ꓪꓽ ꓖꓶ ꓡ ꓟ ꓟꓸ ꓟꓲ ꓝꓲꓸ ꓠꓬ ꓡꓴꓽ ꓘꓹ ꓕꓳ ꓶ 12 ꓕꓱ 32 ꓝꓲꓸ ꓗꓪ ꓐꓰ 48 ꓝꓲꓸ ꓗꓪ ꓞꓲ ꓥ ꓡꓳ꓿ ꓢꓲ ꓒꓽ ꓬꓰ-ꓢꓴ ꓠꓬ ꓣꓳ ꓔꓯ ꓮ ꓣꓳ ꓜꓴꓻ ꓕꓽ ꓜꓳ꓿ ꓮ ꓡꓲꓳ ꓐꓯ ꓠꓬ ꓠꓴ ꓪꓽ ꓐꓹ ꓐ ꓡꓰ ꓬꓲ ꓗꓴꓷꓼ ꓠꓬ ꓠꓴ ꓪꓽ ꓔꓯ ꓗꓷ ꓠꓲꓹ ꓒꓴˍ ꓡꓳ ꓐꓰ ꓐꓯˍ ꓡꓳ꓿ ꓣꓳ ꓠꓬ ꓪꓴ-ꓢ ꓡꓰ ꓣꓳ ꓔꓯ ꓠꓲꓹ ꓠꓵˍ ꓟ ꓠꓵꓻ ꓠꓲꓹ ꓠꓬ ꓓꓵꓽ ꓙꓽ ꓟꓶ ꓓꓴ ꓥ ꓡꓳ꓿ ꓣꓳ ꓠꓬ ꓮꓸ ꓫꓵ ꓟꓽ ꓒꓵꓽ꓾ ꓣꓳ ꓠꓬ ꓮꓸ ꓫꓵ ꓚꓬꓹ ꓟꓽ ꓟꓵ꓿ ꓖꓳ ꓡꓱ ꓥ ꓟꓲ ꓪꓴ-ꓢ ꓠꓬ ꓣꓳ ꓔꓯ ꓕꓲ ꓞꓲꓼ ꓕꓲ ꓑ ꓫꓬꓼ ꓟꓬ ꓟ ꓖꓶ ꓙ ꓟꓳˍ ꓥꓳ꓿ ꓖꓳ ꓡꓱ ꓠꓬꓲ ꓕꓽ ꓜꓳ ꓐꓰ ꓢꓲ ꓒꓽ ꓬꓰ-ꓢꓴ ꓣꓳ ꓔꓯ ꓐꓯ ꓖꓶ ꓔ ꓡꓳ꓿ ꓣꓳ ꓡꓯꓼ ꓢꓴ ꓵ ꓠꓬꓲˍ ꓕꓯ ꓠꓬ ꓠꓴ ꓪꓽ ꓙꓳˍ ꓟ ꓪꓴꓽ ꓗꓷ ꓢꓲ ꓞꓳ ꓢꓸ ꓔꓯ ꓑꓶꓸ ꓖꓶ꓿ ꓠꓴ ꓪꓽ ꓚꓲ ꓛꓬ ꓐꓱ ꓶ ꓐꓰꓽ ꓡꓰ ꓟꓽ ꓓ ꓛꓵꓽ ꓡꓰ ꓟꓽ ꓓ ꓟ ꓟꓴꓽ ꓗꓪ ꓖꓴ ꓙꓴꓽ ꓔꓯ ꓧꓪꓹ ꓐꓰ ꓣꓳ ꓔꓯ ꓐꓯ ꓔ ꓡꓳ꓿ ꓕꓱ ꓟ ꓠꓬ ꓣꓳ ꓔꓯ ꓙꓳˍ ꓟ ꓖꓴ ꓙꓴꓽ ꓪꓴꓽ ꓗꓷ ꓐꓯˍ ꓟ ꓠꓬ ꓣꓳ ꓮꓽ ꓘꓶꓸ ꓠꓲꓹ ꓒꓴˍ ꓟ ꓥ ꓠꓬ ꓣꓳ ꓮꓽ ꓘꓶꓸ ꓒꓵꓽ ꓗ ꓚꓲꓸˍ ꓟ ꓥꓶˍ ꓟ ꓚꓱꓹ ꓔꓯ ꓮꓽ ꓙꓵ ꓔꓯ ꓡꓳ ꓗꓷ ꓐꓰ ꓬꓲ ꓣꓳ ꓔꓯ ꓐꓯ ꓔ ꓟ ꓥ ꓡꓳ꓿ ꓣꓳ ꓠꓬ ꓕꓲ ꓞꓲꓼ ꓕꓲ ꓑ ꓫꓬꓼ ꓟꓬ ꓟꓶ ꓠꓲꓹ ꓫꓵˍ ꓠꓬ ꓕꓱ ꓡꓱ ꓬꓰ ꓐꓰ ꓬꓲ ꓡꓰ ꓐꓯ ꓔ ꓡꓳ꓿ ꓠꓴ ꓪꓽ ꓖꓴ ꓙꓴ ꓠꓴ ꓪꓽ ꓒꓵꓽ ꓶ ꓓꓻ ꓖꓪ ꓠꓬ ꓠꓴ ꓪꓽ ꓠꓲꓹ ꓟ ꓓꓻ ꓡꓳ ꓐꓰ ꓣꓳ ꓔꓯ ꓐꓯ ꓔ ꓡꓳ꓿ ꓖꓳ ꓡꓱ ꓠꓬꓲ ꓣꓳ ꓕꓲ ꓠꓬꓲ ꓕꓲ ꓠꓬꓲ ꓕꓱ ꓗꓪ ꓠꓬꓲ ꓠꓯ ꓕꓱ ꓟ ꓗꓪ ꓞꓳ ꓫꓵꓽ ꓙꓬ ꓕꓯ ꓣꓳ ꓠꓲꓹ ꓟ ꓠꓬ ꓮ ꓕꓯˍ ꓟꓲ ꓟꓽ ꓔꓱꓹ ꓟꓽ ꓜꓳꓽ ꓟ ꓗꓪ ꓗꓹ ꓞꓲꓽ ꓔꓬ ꓐꓷˍ ꓠꓬ ꓣꓳ ꓒꓵꓽ ꓶ ꓠꓬ ꓖꓳ ꓟ ꓗꓷ ꓡꓰˍ ꓥꓳ ꓐꓰ ꓢꓲ ꓒꓽ ꓬꓰ-ꓢꓴ ꓣꓳ ꓔꓯ ꓟꓸ ꓖꓶ ꓔ ꓡꓳ꓿ ꓖꓳ ꓡꓱ ꓠꓬꓲ ꓬꓲ ꓡꓰ ꓣꓳ ꓔꓯ ꓐꓯˍ ꓟ ꓠꓬ ꓠꓴ ꓪꓽ ꓠꓬ ꓜꓽ ꓧꓷꓹ ꓧꓷꓹ ꓔ ꓢꓲ ꓟꓬ ꓡꓳ ꓔ ꓟꓲ ꓟꓬ ꓔ ꓐꓰ ꓐꓯˍ ꓡꓳ꓿ ꓜꓽ ꓧꓷꓹ ꓧꓷꓹ ꓔ ꓐꓯˍ ꓟ ꓠꓬ ꓮ ꓕꓯˍ ꓟꓲ ꓩꓽ ꓔ꓾ ꓮ ꓕꓯˍ ꓟꓲ ꓓꓵꓽ ꓙꓽ ꓔ꓾ ꓮ ꓕꓯˍ ꓟꓲ ꓧꓪꓸ ꓞꓲꓽ ꓔ꓾ ꓪꓴ-ꓢ ꓠꓬ ꓮ ꓕꓯ ꓞꓲ ꓡ ꓥ ꓟꓽ ꓢꓷ꓾ ꓣꓳ ꓠꓬ ꓮ ꓕꓯ ꓫꓱꓽˍ ꓥ ꓟꓽ ꓢꓷ꓿ ꓖꓳ ꓡꓱ ꓠꓬꓲ ꓣꓳ ꓜꓽ ꓧꓷꓹ ꓔꓯ ꓧꓷꓹ ꓔ ꓢꓲ ꓙꓰ ꓠꓹ ꓟ ꓫꓬꓹ ꓦꓲ ꓔ ꓟ ꓪꓴꓽ ꓙꓽ ꓕꓲ ꓣꓳ ꓡꓰ ꓐꓰ ꓔꓬ ꓐꓰ ꓢꓲ ꓒꓽ ꓣꓳ ꓔꓯ ꓐꓯ ꓔ ꓡꓳ꓿ ꓝꓮꓲ ꓬꓲ ꓡꓰ ꓟꓬ ꓡꓳ ꓔꓯˍ ꓟꓲ ꓟꓬ ꓔ ꓐꓰ ꓐꓯˍ ꓟ ꓠꓬ ꓣꓳ ꓠꓬ ꓪꓴ-ꓢ ꓡꓰ ꓖꓶ ꓙ ꓟꓳˍ ꓟ ꓙꓵꓻ ꓠꓲꓹ ꓕꓱ ꓟ ꓔꓯ ꓟꓽ ꓐꓬ ꓡꓰ ꓡꓰ ꓮ ꓕꓯˍ ꓟꓲ ꓔꓱꓹ ꓔ ꓠꓽ ꓗꓹ ꓡꓳ ꓟ ꓢꓲ ꓒꓽ ꓬꓰ-ꓢꓴ ꓣꓳ ꓔꓯ ꓐꓯ ꓟꓴ ꓖꓶ ꓡ ꓡꓳ꓿ ꓢꓲ ꓒꓽ ꓬꓲꓼ ꓡ ꓕꓯ ꓟꓬꓱꓽ ꓬꓰ ꓔꓬ ꓟ ꓚꓳ ꓑꓸ ꓠꓬ ꓶꓼ ꓙꓳ ꓫꓱ ꓙꓳˍ ꓡꓳ ꓐꓰ ꓢꓲ ꓒꓽ ꓬꓰ-ꓢꓴ ꓡꓯꓼ ꓫꓱ ꓐꓯ ꓔ ꓡꓳ꓿ ꓖꓳ ꓡꓱ ꓠꓬꓲ ꓣꓳ ꓪꓸ ꓞꓲꓽ ꓢꓲ ꓔꓬ ꓬꓲ ꓙꓱ ꓞꓲ ꓡꓺꓳ ꓬꓲ ꓙꓱ ꓡꓳꓹ ꓬꓰꓳ ꓐꓰ ꓪꓴ-ꓢ ꓡꓰ ꓣꓳ ꓔꓯ ꓫꓬꓼ ꓪꓽ ꓖꓶ ꓔ ꓟ ꓥ ꓡꓳ꓿ ꓖꓳ ꓡꓱ ꓠꓬꓲ ꓠꓬꓲꓸ ꓠꓬꓲ ꓣꓳ ꓓꓵꓽ ꓙꓽ ꓓꓴ ꓠꓬ ꓣꓳ ꓒꓵꓽ ꓶ ꓠꓬ ꓮ ꓡꓲ ꓟ ꓥ ꓡ꓿ ꓢꓲ ꓒꓽ ꓬꓰ-ꓢꓴ ꓠꓬ ꓫꓬꓽ ꓫꓬꓽ ꓡꓰ ꓣꓳ ꓔꓯ ꓐꓯ ꓔ ꓖꓶˍ ꓡꓳ꓿ ꓠꓴ ꓪꓽ ꓒꓵꓽ ꓶ ꓙꓳˍ ꓟ ꓗꓪ ꓠꓴ ꓪꓽ ꓒꓵꓽ ꓶ ꓓꓻˍ ꓟ ꓗꓪ ꓠꓴ ꓪꓽ ꓠꓲꓹ ꓟ ꓟꓲ ꓓꓻˍ ꓡꓳ꓿ ꓖꓳ ꓡꓱ ꓠꓬꓲ ꓣꓳ ꓕꓲ ꓠꓬꓲ ꓕꓲ ꓠꓬꓲ ꓞꓳ ꓫꓵꓽ ꓔꓬ ꓔꓬ ꓣꓳ ꓠꓲꓹ ꓟ ꓠꓬ ꓮ ꓡꓲ ꓗꓪ ꓓꓻˍ ꓡ꓿ ꓞꓳ ꓘꓴꓽ ꓘꓴꓽ ꓟꓽ ꓓ ꓟ ꓞꓳ ꓘꓴꓽ ꓘꓴꓽ ꓟꓽ ꓠ ꓟ ꓐꓰ ꓡꓰ ꓟꓽ ꓓ ꓟ ꓐꓬ ꓡꓰ ꓟꓽ ꓓ ꓟ ꓟꓴꓽ ꓗꓪ ꓗꓴ ꓙꓴꓽ ꓔꓯ ꓟꓳꓼ ꓣꓳ ꓠꓲꓹ ꓟ ꓠꓬ ꓓꓻˍ ꓡ꓿ ꓟꓽ ꓥ ꓠꓬ ꓕꓲ ꓠꓬꓲ ꓐꓱ ꓶ ꓕꓲ ꓠꓬꓲ ꓜꓽ ꓓꓴ ꓓꓳꓸ ꓓꓴ ꓧꓪꓸ ꓤˍ ꓟ ꓗꓪ ꓡꓰ ꓣꓳ ꓠꓲꓹ ꓟ ꓔꓯ ꓕꓲ ꓗꓪ ꓢ ꓔ ꓡ ꓐꓯ ꓟ ꓓꓵꓽ ꓙꓽ ꓠꓬꓲ ꓓꓴ ꓦꓲ ꓡꓯ꓿ ꓢꓲ ꓒꓽ ꓬꓰ-ꓢꓴ ꓠꓬ ꓣꓳ ꓔꓯ ꓐꓯ ꓔ ꓡꓳ꓿ ꓠꓴ ꓠꓬ ꓕꓲ ꓟꓲ ꓠꓯ ꓡꓱꓸ ꓔꓯ ꓙꓱꓽ ꓐ ꓡ ꓥ ꓟꓲ ꓠꓴ ꓦ ꓕꓱ ꓟ ꓚꓬꓴ ꓟꓽ ꓟꓶ ꓠꓬ ꓮꓸ ꓫꓵ ꓜꓲ ꓖꓴ ꓙꓳˍ ꓡ ꓐꓰ ꓣꓳ ꓔꓯ ꓐꓯ ꓔ ꓡꓳ꓿ ꓖꓳ ꓡꓱ ꓠꓬꓲ ꓣꓳ ꓠꓬ ꓮ ꓡꓲ ꓗꓪ ꓬꓰˍ ꓥ ꓟꓲ ꓪꓴ-ꓢ ꓔꓯ ꓕꓽ ꓟꓲ ꓡꓰ꓾ ꓮꓸ ꓫꓵ ꓬꓰˍ ꓟꓲ ꓪꓴ-ꓢ ꓔꓯ ꓕꓽ ꓟꓲ ꓡꓰ꓿ ꓣꓳ ꓠꓬ ꓟꓲ ꓠꓯ ꓕꓱ ꓟ ꓗꓪ ꓞꓲ ꓒꓯꓹ ꓠꓬꓲꓽ ꓒꓯꓹ ꓗꓪ ꓐꓰ ꓙ ꓖꓴ ꓫꓱꓽ ꓔꓬ ꓥ ꓟꓲ ꓣꓳ ꓪꓴꓸ ꓓꓵ ꓥ ꓠꓬ ꓣꓳ ꓗꓳꓹ ꓓꓵ ꓥ ꓠꓬ ꓣꓳ ꓦ ꓠꓬ ꓪꓴ-ꓢ ꓔꓯ ꓟꓳꓸ ꓕꓱ ꓡꓱ ꓐꓰ ꓠꓲꓹ ꓟ ꓚꓱꓹ ꓔꓴ ꓢꓲ ꓫꓸ ꓔꓬ ꓠꓽ ꓗꓹ ꓡꓳ꓿ ꓣꓳ ꓠꓬ ꓟꓲ ꓠꓯ ꓕꓱ ꓟ ꓗꓪ ꓪꓰ ꓤ ꓥ ꓡꓳ꓿ ꓕꓲ ꓑꓹ ꓤ ꓥ ꓡꓳ꓿ ꓟꓲ ꓠꓯ ꓕꓱ ꓟ ꓠꓬ ꓕꓲ ꓞꓲꓼ ꓕꓲ ꓑ ꓣꓳ ꓦꓲ ꓟꓽ ꓥ꓿ ꓕꓲ ꓠꓬꓲ ꓙꓳˍ ꓠꓬ ꓣꓳ ꓠꓬ ꓣꓳ ꓐꓹ ꓐ ꓔꓬ ꓗꓪ ꓙꓰ ꓪ ꓥꓳ ꓐꓯ ꓟ ꓓꓵꓽ ꓙꓽ ꓔ꓿ ꓕꓲ ꓞꓲꓼ ꓕꓲ ꓑ ꓢꓲ ꓡꓲ ꓟ ꓫꓬꓼ ꓟꓬ ꓟꓶ ꓠꓹ ꓟ ꓪꓴ-ꓢ ꓐꓯ ꓘꓶꓽ ꓔꓯ ꓠ ꓠꓹ ꓟ ꓢꓲ ꓒꓽ ꓬꓰ-ꓢꓴ ꓔꓯ ꓙꓱꓽˍ ꓟ ꓬꓲ ꓐꓯ ꓘꓶꓽ ꓔꓯ ꓠ ꓠꓹ ꓢꓲ ꓬꓲ ꓔꓯ ꓠꓲꓹ ꓠꓵˍ ꓟ ꓕꓱ ꓡꓱ ꓫꓵꓽ ꓣꓳ ꓟꓬꓱꓽ ꓬꓰ ꓔꓬ ꓡ꓿ ꓣꓳ ꓖꓴ ꓜꓴꓽ ꓠꓬ ꓕꓲ ꓟ ꓥ ꓡ ꓐꓯ ꓟ ꓓꓵꓽ ꓙꓽ ꓠꓬꓲ ꓡꓯ꓿ ꓪꓴ-ꓢ ꓔꓯ ꓟꓲ ꓠꓲꓹ ꓠꓵ ꓟꓽ ꓐ ꓡ꓾ ꓙꓱꓽ ꓟꓽ ꓐ ꓡ꓾ ꓙꓱꓽˍ ꓐꓯ ꓥ ꓟꓲ ꓟꓷꓽ ꓠꓷꓹ ꓘꓶꓽ ꓗꓪ ꓐꓰ ꓡꓰ ꓙꓱ꓿ ꓞꓳ ꓡꓳ ꓞꓳ ꓫꓵꓻ ꓐꓴ ꓣꓱꓽ ꓞꓹ ꓔꓬ ꓢꓴ ꓢꓸ ꓢꓴ ꓟꓶꓽ ꓢꓴ ꓔꓯ ꓣꓳ ꓟꓳꓻ ꓔꓯ ꓥ ꓟꓲ ꓬꓲꓻ ꓙ ꓟꓽ ꓐ ꓡ꓾ ꓠꓬꓲ ꓠꓲꓹ ꓟꓴ ꓖꓶ ꓟꓽ ꓐ ꓡ꓿ ꓥ ꓠꓬ ꓮꓸ ꓫꓵ ꓡꓰ ꓠꓲꓹ ꓟ ꓠꓯꓸꓼ ꓗꓪ ꓟꓽ ꓓꓵ ꓓꓵ ꓐꓰ ꓕꓲ ꓡꓰ ꓐꓰ ꓗꓳꓸ ꓙꓰ ꓗꓳꓸ ꓡ ꓬꓲ ꓔꓬ ꓡ ꓐꓯ ꓟ ꓓꓵꓽ ꓙꓽ ꓠꓬꓲ ꓡꓯ꓿ ꓚꓱ ꓚꓱ ꓒꓵꓽ ꓶ ꓠꓬ ꓕꓱ ꓟ ꓟꓽ ꓥ꓿ ꓢꓲ ꓒꓽ ꓬꓰ-ꓢꓴ ꓠꓬꓲꓸ ꓠꓬꓲ ꓣꓳ ꓔꓯ ꓫꓬꓼ ꓡꓰ ꓐꓯ ꓖꓶ ꓔ ꓡꓳ꓿ ꓒꓵꓽ ꓶ ꓐꓯ ꓟ ꓠꓬ ꓟꓴꓽ ꓗꓪ ꓗꓪ ꓟ ꓘꓴ ꓞꓳ꓾ ꓟꓴꓽ ꓗꓪ ꓗꓪ ꓟ ꓒꓵꓽ ꓶ ꓡꓰ ꓚꓱ ꓚꓱ ꓒꓵꓽ ꓶ ꓥ ꓡꓳ ꓐꓯ ꓟ ꓣꓳ ꓔꓯ ꓐꓯ ꓖꓶ ꓡ ꓔꓬ ꓡꓳ꓿ ꓖꓳ ꓡꓱ ꓠꓬꓲ ꓣꓳ ꓮ ꓕꓯˍ ꓟꓲ ꓧꓪꓸ ꓞꓲꓽ ꓢꓲ ꓣꓳ ꓔꓱꓹˍ ꓟ ꓙꓱ ꓠꓲꓹ ꓥ ꓠꓬ ꓕꓯˍ ꓟꓲ ꓧꓪꓸ ꓞꓲꓽ ꓢꓲ ꓣꓳ ꓜꓲꓽ ꓞꓲꓸ ꓗꓪ ꓜꓽ ꓧꓶꓹ ꓔꓯ ꓫꓱꓸˍ ꓟ ꓔꓱꓹˍ ꓟ ꓬꓰˍ ꓟ ꓔꓱꓹˍ ꓟ ꓕꓱˍ ꓟ ꓙꓲꓽ ꓧꓶꓹ ꓕꓲ ꓟ ꓔꓯ ꓧꓶꓹ ꓔ ꓢꓲ ꓠꓬꓲ ꓙꓱ ꓠꓲꓹ ꓟꓬ ꓡꓳ ꓕꓲ ꓟ ꓗꓪ ꓐꓰ ꓣꓳ ꓞꓳ ꓫꓱꓽ ꓙꓬ ꓠꓬ ꓮ ꓕꓯˍ ꓟꓲ ꓙ ꓖꓴ ꓪꓴꓸ ꓡꓰ ꓟꓽ ꓓ꓾ ꓙ ꓖꓴ ꓛ ꓡꓰ ꓟꓽ ꓓ ꓓ ꓐꓰ ꓣꓳ ꓒꓵꓽ ꓶ ꓕꓲ ꓞꓲꓼ ꓕꓲ ꓑ ꓫꓬꓼ ꓟꓬ ꓟ ꓠꓬ ꓢꓲ ꓒꓽ ꓠꓯꓸꓼ ꓗꓪ ꓓꓯꓹ ꓥꓳ꓿ ꓟꓴꓽ ꓗꓪ ꓗꓴꓷꓼ ꓗꓪ ꓣꓳ ꓒꓵꓽ ꓶ ꓠꓬ ꓵ ꓖꓶ ꓟꓽ ꓔ ꓐꓯ ꓟ ꓣꓳ ꓔꓯ ꓢꓲ ꓛꓬ ꓕꓳ ꓶ ꓗꓪ ꓐꓰ ꓫꓬꓼ ꓪꓽ ꓖꓶ ꓖꓶ ꓡ ꓟ ꓥ ꓡꓳ꓿ ꓖꓳ ꓡꓱ ꓠꓬꓲ ꓣꓳ ꓫꓬꓼ ꓚꓱꓼ ꓐ ꓡ ꓠꓹ ꓟ ꓪꓴ-ꓢ ꓔꓯ ꓡꓯꓼ ꓫꓵ ꓣꓳ ꓛꓲ ꓓꓰꓽ ꓡꓯ ꓮꓽ ꓙꓵ ꓢꓴ ꓔꓯ ꓢꓸ ꓟꓳ꓿